ꓠꓬꓲꓸ ꓟꓲ ꓕꓱ ꓕꓲ ꓙꓵꓹ ꓗꓪ ꓠꓬ ꓢꓲ ꓒꓽ ꓘꓶꓽ ꓫꓵꓽ ꓔꓯ ꓟꓳꓸ ꓗꓴꓸ ꓙꓲꓽ ꓙꓳˍ ꓟ ꓐꓯ ꓘꓶꓽ ꓗꓪ ꓐꓰ ꓕꓲ ꓠꓬꓲꓽ ꓘꓶꓽ ꓕꓱ ꓡꓱ ꓢꓲꓽ ꓫꓬ ꓕꓳ ꓶ ꓗꓪ ꓐꓰ ꓐꓳ ꓚꓲꓸ ꓦ ꓟ ꓐꓯ ꓘꓶꓽ ꓗꓪ ꓐꓰ ꓵ ꓩꓴ ꓡ ꓓꓴ ꓢꓪꓸ ꓔꓬ ꓥ꓿ ꓕꓱ ꓗꓪ ꓡꓶꓸ ꓑ ꓵ ꓓꓴ 42 ꓐꓰ 43 ꓕꓱ ꓟ ꓔꓯ ꓵ ꓠꓽ ꓟ ꓕꓱ ꓡꓱ ꓓꓵꓽ ꓙꓽ ꓔ ꓪ꓿ ꓖꓳ ꓠꓬꓲ ꓣꓳ ꓠꓬ ꓡꓯꓼ ꓫꓵ ꓡꓶꓸ ꓑ ꓵ ꓓꓴ 42 43 ꓟ ꓔꓯ ꓵ ꓕꓯ ꓠꓲꓹ ꓟ ꓠꓯꓸꓼ ꓗꓪ ꓢꓲ ꓒꓽ ꓣꓳ ꓐꓱ ꓶ ꓮ ꓡꓲ ꓛꓲ ꓟꓬꓱꓽ ꓬꓰ ꓗꓷ ꓟ ꓐꓰ ꓮ ꓡꓲ ꓛꓲ ꓠꓲꓹ ꓟ ꓫꓸ ꓗꓷ ꓟ ꓬꓲ ꓫꓵꓹ ꓙꓵꓽ ꓕꓱ ꓗꓪ ꓙꓵꓽ ꓐꓲ ꓜꓲꓼ ꓠꓹ ꓔꓲ ꓐꓳ ꓔ ꓥ꓿ 42 ꓖꓶ-ꓢꓲ-ꓟ-ꓠꓲ ꓐꓱ ꓗꓪ ꓠꓲꓹ ꓟ ꓫꓸ ꓟ ꓖꓳ ꓕꓯ ꓬꓰ-ꓢꓴ ꓠꓬ ꓬꓲ ꓛꓳꓽ ꓒꓯꓹ ꓐꓴˍ ꓐꓰ ꓖꓶ-ꓢꓲ-ꓟ-ꓠꓲ ꓟꓬꓱ ꓔ ꓟ ꓕꓲ ꓔꓳꓸ ꓗꓪ ꓛꓲ ꓬꓰ ꓢꓲ ꓬꓲ ꓡꓰ ꓬꓲ ꓪꓽ ꓔꓯ ꓥꓪ ꓖꓳꓻ ꓙꓰ ꓢꓲ ꓪꓽ ꓘꓴ ꓔꓬ ꓕꓯ ꓠꓴ ꓪꓽ ꓠꓬ ꓕꓱ ꓗꓪ ꓠꓬꓲꓸ ꓠꓸ ꓐꓯˍ ꓡꓳ꓿ ꓬꓲ ꓠꓬ ꓒꓲ-ꓕꓱˍ ꓐꓰ ꓜꓲ-ꓐꓱ-ꓓꓰ ꓬꓲ ꓮ ꓐꓲ ꓠꓬꓲꓽ ꓫꓵꓸ ꓔꓯ ꓬꓲ ꓐꓰ ꓕꓲ ꓛꓳ ꓧꓳꓽ ꓙꓰ ꓢꓲ ꓠꓲꓹ ꓟ ꓫꓸ ꓠꓬꓲ ꓮꓽ ꓘꓶꓸ ꓓꓵꓽ ꓙ ꓪꓴꓽ ꓧꓶˍ ꓡꓳ꓿ ꓖꓳ ꓡꓱ ꓢꓲ ꓬꓲ ꓡꓰ ꓬꓲ ꓪꓽ ꓔꓯ ꓥꓪ ꓠꓽ ꓫꓵꓻ ꓠ ꓛꓲ ꓮꓽ ꓘꓶꓸ ꓠꓲꓹ ꓟ ꓫꓸ ꓡꓳ꓿ ꓠꓴ ꓪꓽ ꓕꓱ ꓗꓪ ꓔꓬ ꓢꓲ ꓥꓪ ꓐꓰ ꓕꓲ ꓛꓳ ꓧꓪꓸ ꓛꓲˍ ꓐꓰ ꓡꓳ ꓠꓬꓹ ꓐꓯˍ ꓡꓳ꓿ ꓬꓲ ꓠꓬ ꓟꓲꓽ ꓙꓬ ꓗꓪ ꓮꓸ ꓔꓲꓸ ꓤ ꓙꓰ ꓢꓲ ꓟꓳꓼ ꓔ ꓢꓲ ꓠꓬꓲ ꓕꓱ ꓡꓱ ꓪꓽ ꓘꓴˍ ꓡꓳ꓿ ꓐꓹ ꓐꓽꓳ꓾ ꓒꓬꓱꓼ ꓡ ꓓꓻ ꓠꓬ ꓡꓴ ꓗꓶꓸ ꓕꓱ ꓟ ꓥꓪ ꓔꓯˍ ꓐꓰ ꓗꓳꓸ ꓙꓰ ꓝꓲ꓿ ꓖꓳ ꓡꓱ ꓥ ꓟꓲ ꓥꓪ ꓠꓲꓹ ꓡꓶꓽ ꓟꓽ ꓥ ꓥ꓾ ꓠꓴ ꓠꓲꓹ ꓡꓶꓽ ꓒꓬꓱꓼ ꓡ ꓝꓲ ꓐꓯˍ ꓡꓳ꓿ ꓛꓳꓽ ꓒꓯꓹ ꓐꓴ ꓔꓬ ꓗꓪ ꓬꓰ-ꓢꓴ ꓬꓲꓼ ꓛꓲ ꓡ ꓢꓲ ꓬꓲ ꓪꓽ ꓬꓲꓼ ꓟꓶ ꓔꓬ ꓟ ꓔꓯ ꓟꓳꓻ ꓗꓷ ꓠꓬ ꓒꓲ-ꓕꓱ ꓔꓯ ꓠꓴ ꓪꓽ ꓮ ꓡꓲ ꓥ ꓡ꓿ ꓠꓴ ꓪꓽ ꓠꓬ ꓥꓪ ꓐꓰ ꓧꓪꓸ ꓛꓲ ꓛꓲ ꓕꓲ ꓙꓵꓹ ꓤˍ ꓟꓲ ꓦꓴ ꓠꓬꓹ ꓟꓽ ꓘꓴˍ ꓡ꓿ ꓜꓻ ꓠꓬꓲˍ ꓟ ꓗꓪ ꓠꓴ ꓪꓽ ꓟꓽ ꓓꓵꓽ ꓡꓰ ꓠꓹ ꓟ ꓧꓪꓸ ꓛꓲꓽ ꓐꓰ ꓡꓳ ꓠꓬꓹ ꓢꓲ ꓪꓽ ꓘꓴ꓿ ꓞꓳ ꓦ ꓠꓽ ꓠꓲꓹ ꓫꓵˍ ꓟꓲ ꓗꓳꓹ ꓓꓱꓽ ꓠꓽ ꓢꓯꓼ ꓟꓽ ꓙꓳ ꓐꓯˍ ꓡꓳ꓿ ꓖꓳ ꓡꓱ ꓠꓬ ꓬꓲ ꓠꓬꓲꓽ ꓧꓪꓹ ꓕꓲ ꓧꓪꓹ ꓙꓰ ꓢꓲ ꓐꓹ ꓐꓽꓳ꓾ ꓡꓴ ꓗꓶꓸ ꓕꓱ ꓟ ꓥꓪ ꓟꓽ ꓓꓳꓻ ꓓꓴ ꓥꓪ ꓔꓯ ꓐꓰ ꓗꓳꓸ ꓙꓰ ꓝꓲ ꓟꓽ ꓠꓸ ꓕꓯ ꓠꓽ ꓠꓴ ꓠꓲꓹ ꓡꓶꓽ ꓒꓬꓱꓼ ꓡ ꓝꓲ ꓐꓰ ꓪꓽ ꓘꓴˍ ꓡꓳ꓿ ꓬꓲ ꓝꓮꓲ ꓕꓲ ꓧꓪꓹ ꓡꓻˍ ꓟꓲ ꓬꓲ ꓪꓽ ꓠꓽ ꓟꓬ ꓢꓶꓽ ꓛꓵꓼ ꓠꓬꓲ ꓬꓲꓼ ꓟꓶ ꓔꓬ ꓟ ꓔꓯ ꓟꓳꓻˍ ꓡꓳ꓿ ꓬꓲ ꓠꓬ ꓬꓲ ꓪꓽˍ ꓐꓰ ꓧꓹ ꓗꓷ ꓢꓲ ꓢ ꓧꓪꓹ ꓕꓲ ꓧꓪꓹ ꓟ ꓐꓰ ꓧꓶꓸ ꓕꓯ ꓟ ꓐꓰ ꓕꓲ ꓡꓰꓹꓼ ꓪꓽ ꓘꓴˍ ꓡꓳ꓿ ꓖꓳ ꓕꓯ ꓬꓲ ꓠꓬ ꓬꓲ ꓛꓳꓽ ꓒꓯꓹ ꓐꓴ ꓔꓯ ꓡ ꓢꓲ ꓬꓲ ꓪꓽ ꓔꓯ ꓮ ꓟꓶ ꓠꓴ ꓪꓽ ꓪꓴꓽ ꓧꓶ ꓠꓽ ꓠꓬꓲ ꓬꓲꓼ ꓟꓶ ꓠꓬꓲ ꓬꓰ ꓔꓬ ꓢꓰꓽ ꓡ꓿ ꓬꓲ ꓙꓵꓻ ꓛꓲ ꓡꓺꓳ꓿ ꓡ ꓞꓳ ꓮ ꓐꓲ ꓔꓯ ꓠꓽ ꓝꓴꓲ ꓙꓳ ꓢꓴ ꓡꓯꓼ ꓒꓯꓹ ꓗꓪ ꓪꓴꓽ ꓙ ꓗꓷꓳ ꓐꓯˍ ꓡꓳ꓿ ꓕꓱ ꓟ ꓔꓯ ꓡꓳꓸ ꓠꓬꓲ ꓕꓯ ꓫꓵꓻ ꓠꓹ ꓟ ꓬꓰ-ꓢꓴ ꓫꓵꓻ ꓠꓹ ꓟ ꓥ ꓟꓲ ꓡꓯꓼ ꓡꓯꓹ ꓟꓳꓻ ꓪ꓿ ꓕꓱ ꓑ ꓣꓳ ꓢꓳ ꓠꓲ ꓢꓰꓼ ꓩꓴ ꓡ ꓓꓴ ꓬꓰ ꓤꓲ ꓠꓲ ꓠꓴ ꓡꓱꓼ ꓜꓴ ꓟ ꓠꓴ ꓚꓬꓴ ꓤ ꓮꓽ ꓖꓳ ꓟ ꓠꓴ ꓔꓯ ꓡꓯꓽ ꓘꓳ ꓡ ꓪ꓿ ꓕꓲ ꓕꓳ ꓠꓲ ꓡꓱꓼ ꓜꓴ ꓟ ꓗꓪ ꓚꓬꓴ ꓠꓬꓹ ꓤꓲ ꓠꓲ ꓮ ꓑ ꓥ ꓕꓲ ꓗꓪ ꓔꓲ ꓢꓯꓸ ꓢꓯꓸ ꓔꓵꓸ ꓠ ꓡꓳꓽ ꓥꓳ ꓐꓯ ꓕꓯ ꓠꓲꓹ ꓟ ꓟ ꓠꓬ ꓛꓲ ꓶꓻ ꓡꓰ ꓫꓸ ꓠꓯ ꓢꓰꓼ ꓠꓲ ꓠꓴ ꓔꓯ ꓐꓯ ꓡ ꓕꓽ ꓡꓰ ꓠꓴ ꓔꓯ ꓡꓰ ꓔ ꓬꓰ-ꓢꓴ ꓠꓬ ꓣꓳ ꓐꓱ ꓶ ꓟꓲ ꓠꓯ ꓞꓳ ꓤ ꓐꓱ ꓶ ꓫꓵꓻ ꓠꓹ ꓟ ꓠꓬ ꓬꓲ ꓖꓶ ꓣꓳ ꓡꓰ ꓐꓰ ꓠꓻ ꓗꓴꓸ ꓧꓪꓽ ꓙꓳ ꓗꓴˍ ꓟ ꓓꓵꓽ ꓙꓽ ꓪꓴꓸ ꓠꓶꓸ ꓗꓴˍ ꓟ ꓜꓻ ꓦꓰꓼ ꓟꓷꓼ ꓗꓴˍ ꓟ ꓟ-ꓡꓲ ꓬꓲ ꓧꓪꓽ ꓠꓯꓼ ꓟ ꓔ ꓑꓳꓸ ꓑꓵꓽ ꓩꓴ ꓡ ꓢꓲ ꓬꓰ-ꓢꓴ ꓔꓯ ꓕꓱ ꓡꓱ ꓗꓪꓸ ꓩꓴ ꓡ ꓔꓯ ꓣꓳ ꓠꓲꓹ ꓟ ꓡꓲ ꓔ ꓠꓬ ꓣꓳ ꓡꓲ ꓙꓴˍ ꓠꓬ ꓣꓳ ꓡꓲ ꓓꓵꓽ ꓙꓽ ꓪꓴꓽ ꓧꓶˍ ꓠꓬ ꓬꓲˍ ꓟꓲ ꓕꓱ ꓡꓱ ꓔꓯ ꓫꓵꓻˍ ꓟ ꓔꓯ ꓪꓴꓽ ꓧꓶˍ ꓟ ꓚꓵ ꓡꓲ ꓫꓵꓽ ꓝꓮꓲ ꓓꓽ ꓟ ꓓꓳ ꓡ ꓗꓪ ꓛꓲ ꓪꓴꓽ ꓧꓶ ꓶꓻ ꓡꓰ ꓟꓯꓻ ꓔꓬ ꓓꓴ ꓟ ꓥ ꓪ꓿ ꓖꓳ ꓡꓱ ꓠꓬꓲ ꓪꓽ ꓢ ꓧꓪꓹ ꓘꓴ ꓥ꓿ ꓡꓴꓽ ꓗꓶꓸ ꓕꓱ ꓟ ꓥꓪ ꓔꓯ ꓐꓰ ꓗꓳꓸ ꓙꓰ ꓝꓲ ꓓꓻ ꓠꓬ ꓗꓳꓸ ꓙꓰ ꓝꓲ꓿ ꓪꓴꓸ ꓡꓰ ꓥ ꓟꓲ ꓬꓰ-ꓢꓴ ꓠꓽ ꓚꓵ ꓚꓵ ꓐꓯ ꓠꓬ ꓟꓲ ꓠꓯ ꓞꓳ ꓤ ꓐꓱ ꓶ ꓣꓳ ꓐꓱ ꓶ ꓫꓵꓻ ꓙ ꓠꓹ ꓟ ꓥ ꓢꓲ ꓛꓳꓽ ꓒꓯꓹ ꓕꓲ ꓣꓳ ꓥ ꓟꓲ ꓬꓲ ꓐꓰ ꓮ ꓟꓸ ꓒ ꓥꓪ ꓖꓶ ꓠꓲ ꓠꓴ ꓔ ꓠꓴ ꓗꓷ ꓠꓬ ꓧꓪꓸ ꓛꓲ ꓙ ꓠꓲ ꓐꓯ ꓢꓴˍ ꓟꓲ ꓟꓽ ꓙꓳ꓿ ꓬꓰ-ꓢꓴ ꓶꓻ ꓡꓲꓽ ꓐꓯˍ ꓟ ꓠꓬ ꓕꓱ ꓠꓬ ꓡꓲꓽ ꓠ ꓟꓯꓻ ꓔꓬ ꓓꓴ ꓟ ꓥ ꓪ꓿ 43 ꓒꓲ-ꓡ ꓠꓽ ꓬꓲ ꓪꓽ ꓔꓯ ꓐꓯ ꓧꓪꓸ ꓡꓰ ꓟꓽ ꓓ ꓟ ꓐꓰ ꓬꓲ ꓪꓽ ꓟꓬꓽ ꓠꓬꓲ ꓢꓴ ꓔꓴ ꓡ ꓟ ꓔꓯ ꓟꓳꓻˍ ꓠꓬꓲ ꓬꓲ ꓠꓬ ꓬꓲꓻ ꓙꓬ ꓔꓯꓹ ꓡ ꓢꓲ ꓞꓳ ꓜꓴꓻ ꓟꓲꓽ ꓙꓬ ꓗꓪ ꓡꓯꓼ ꓒꓯꓹ ꓞꓲꓽ ꓢꓲ ꓠꓬꓲ ꓬꓲ ꓪꓽ ꓔꓯ ꓔꓱꓹ ꓜꓳꓽ ꓢꓴ ꓕꓱ ꓕꓲ ꓣꓳ ꓬꓲ ꓫꓵꓽ ꓠꓬ ꓥꓪ ꓟꓽ ꓟꓯ꓾ ꓠꓴ ꓪꓽ ꓶꓻ ꓥ ꓡꓳ ꓐꓯˍ ꓡꓳ꓿ ꓑ ꓫꓬꓼ ꓐꓴ ꓮꓽ ꓙꓵ ꓡꓰ ꓒꓳꓹ ꓖꓶ ꓢꓲ ꓬꓲ ꓫꓵꓽ ꓠꓬ ꓥꓪ ꓠꓴꓽˍ ꓐꓰ ꓥꓪ ꓠꓴꓽ ꓞꓲꓼ ꓤ ꓡꓯꓹ ꓤ ꓕꓯꓽ ꓢꓲ ꓗꓪ ꓓꓹ ꓝꓲ ꓐꓯˍ ꓡꓳ꓿ ꓖꓳ ꓕꓯ ꓬꓲ ꓠꓬ ꓬꓲ ꓪꓽ ꓐꓱ ꓶ ꓐ-ꓣ-ꓐ ꓔꓯ ꓩꓴ ꓗꓷ ꓢꓲ ꓬꓰ-ꓢꓴ ꓔꓯ ꓓꓶꓽ ꓢꓲ ꓠꓬꓲ ꓕꓯꓼ ꓔꓶꓸ ꓗꓷ ꓠꓹ ꓟ ꓡꓯꓼ ꓙꓱ ꓗꓷˍ ꓡꓳ꓿ ꓫꓴ ꓙꓲꓽ ꓒ ꓒꓲ-ꓡ ꓬꓲ ꓟꓯꓼ ꓤ ꓐꓴ ꓡꓰ ꓬꓰ-ꓢꓴ ꓔꓯ ꓡꓳ ꓒꓱ ꓗꓪ ꓧꓳꓽ ꓙꓰ ꓢꓲ ꓖꓳ ꓗꓪ ꓟ ꓟꓯꓼ ꓤ ꓕꓲ ꓜꓴꓻ ꓡꓱꓸꓼ ꓬꓰ-ꓢꓴ ꓚꓳ ꓡꓳ ꓗꓪ ꓚꓳꓸ ꓞꓽ ꓝꓲˍ ꓡꓳ꓿ ꓬꓲ ꓪꓽ ꓡꓰ ꓬꓰ-ꓢꓴ ꓐꓴ ꓞꓶꓽ ꓡꓱꓸ ꓗꓷ ꓢꓲ ꓐꓴ ꓞꓶꓽ ꓐ-ꓢ-ꓠꓲ ꓛꓵꓽ ꓕꓲ ꓘꓱꓹ ꓖꓶ ꓖꓳˍ ꓡꓳ꓿ ꓬꓲ ꓪꓽ ꓡꓰ ꓛꓴꓽ ꓪꓴꓸ ꓛꓴꓽ ꓶꓼ ꓢꓲ ꓬꓲ ꓪꓴꓸ ꓓꓵ ꓗꓪ ꓘꓳꓹ ꓖꓶ ꓗꓷ ꓠꓬ ꓬꓲ ꓡꓯꓼ ꓙ ꓐꓽ ꓗꓪ ꓬꓲꓻ ꓑ ꓒꓴꓽ ꓓꓻ ꓕꓲ ꓕꓷꓹ ꓬꓴ-ꓔ ꓝꓲ ꓢꓲ ꓬꓲ ꓟꓲꓽ ꓙꓬ ꓗꓪ ꓛꓲ ꓝꓲꓸ ꓖꓶ ꓢꓲ ꓠꓬꓲ ꓬꓲ ꓔꓯ ꓬꓴ-ꓔ ꓡ ꓞꓳ ꓪ ꓔꓲꓳ ꓧꓪꓽ ꓧꓪꓽ ꓐꓯ ꓢꓲ ꓫꓸ ꓝꓲˍ ꓡꓳ꓿ ꓝꓮꓲ ꓠꓬ ꓬꓲ ꓔꓯ ꓟꓶꓽ ꓶꓻ ꓔꓲꓸ ꓧꓳꓽ ꓢꓲ ꓬꓲꓻ ꓑ ꓒꓴꓽ ꓓꓻ ꓖꓳ ꓟ ꓡꓰ ꓪꓴꓸ ꓓꓵ ꓗꓪ ꓓꓶꓽˍ ꓡꓳ꓿ ꓬꓲ ꓪꓽ ꓬꓲ ꓔꓯ ꓫꓸ ꓝꓲꓸ ꓗꓸ ꓠꓬ ꓐꓴ ꓞꓶꓽ ꓐ ꓢ ꓡꓱꓸ ꓗꓷ ꓢꓲ ꓬꓲ ꓚꓲꓸ ꓛꓬ ꓐꓴ ꓞꓶꓽ ꓖꓶ ꓗꓪꓽ ꓢꓲ ꓠꓬꓲ ꓕꓯꓼ ꓔꓶꓸ ꓗꓷ ꓠꓹ ꓟ ꓧꓳꓽ ꓓꓳ ꓙꓰˍ ꓡꓳ꓿ ꓬꓲ ꓪꓽ ꓓꓳ ꓙꓰ ꓔꓬ ꓕꓯ ꓢ-ꓡꓲ-ꓠꓲ ꓢꓴ ꓢꓲ-ꓟꓴ ꓔꓯ ꓔꓳꓹ ꓜꓳꓽ ꓢꓲ ꓬꓲ ꓪꓽ ꓡꓰ ꓬꓲ ꓔꓯ ꓟꓽ ꓓ ꓟꓽ ꓢ ꓬꓰ-ꓢꓴ ꓡꓯꓼ ꓐꓳ ꓔꓶꓸ ꓓꓴ ꓑꓱꓸ ꓝꓲˍ ꓡꓳ꓿ ꓬꓲ ꓪꓽ ꓠꓬ ꓪꓴꓸ ꓖꓼ ꓟꓲ ꓔ ꓟ ꓖꓳ-ꓡ-ꓖꓳ-ꓕ ꓗꓪ ꓛꓲ ꓬꓰˍ ꓕꓯ ꓙꓲꓻ ꓒꓶꓽ ꓧꓪꓽˍ ꓟ ꓠꓯ ꓞꓲꓼ ꓦꓵꓻ ꓢꓲ ꓬꓲ ꓔꓯ ꓖꓶ ꓔꓳꓹˍ ꓡꓳ꓿ ꓖꓳ ꓡꓱ ꓥ ꓟꓲ ꓢꓳꓽ ꓠꓬꓲ ꓠꓬ ꓬꓲ ꓟꓽ ꓠꓵ꓿ ꓬꓲ ꓪꓽ ꓠꓬ ꓬꓲ ꓔꓯ ꓕꓯꓼ ꓔꓶꓸ ꓔ ꓢꓲ ꓬꓲ ꓐꓴ ꓞꓶꓽ ꓔꓯ ꓢꓽ ꓫꓱ ꓫꓱꓹ ꓢꓲ ꓐꓱꓻ ꓡꓯꓽ ꓘꓳˍ ꓡꓳ꓿ ꓬꓲ ꓪꓽ ꓠꓬ ꓖꓳ ꓗꓪ ꓠꓬꓲꓸ ꓠꓸ ꓔꓬ ꓢꓲ ꓬꓲ ꓔꓯ ꓡꓳꓸ ꓔꓬ ꓡꓳ꓿ ꓬꓲ ꓪꓴꓸ ꓓꓵ ꓗꓪ ꓬꓲ ꓪꓽ ꓡꓰ ꓬꓲ ꓔꓯ ꓓꓰꓺ ꓘꓶꓽ ꓐꓳ ꓔ ꓟ ꓠꓬ ꓕꓱ ꓟ ꓠꓬ ꓬꓴ-ꓔ ꓡ ꓞꓳ ꓪ ꓔꓲ ꓬꓰ-ꓢꓴ ꓥ ꓡꓳ ꓐꓰ ꓐꓳ ꓔ ꓡꓳ꓿ ꓬꓰ-ꓢꓴ ꓬꓲ ꓡꓯꓼ ꓙ ꓡꓯꓼ ꓶꓸ ꓗꓪ ꓠꓬ ꓒꓬꓹ ꓤ ꓢꓴ ꓕꓲ ꓛꓱꓽ ꓕꓲ ꓣꓳ ꓕꓯꓼ ꓔꓶꓸ ꓔ ꓡꓳ꓿ 12 ꓙꓵꓹ ꓗꓪ ꓐꓰ 3 ꓙꓵꓹ ꓗꓪ ꓛꓲ ꓕꓲ ꓟꓵꓽ ꓡꓱꓸꓼ ꓠꓯ ꓞꓲꓹ ꓡꓰˍ ꓡꓳ꓿ ꓮꓽ ꓡ 3 ꓙꓵꓹ ꓗꓪ ꓬꓰ-ꓢꓴ ꓠꓬ ꓢꓯꓼ ꓓꓽ ꓟ ꓡꓰ ꓘꓴ ꓢꓲ ꓬꓲ-ꓡꓲ ꓬꓲ-ꓡꓲ ꓡ-ꓟ ꓢ-ꓐ-ꓕ-ꓠꓲ ꓐꓯˍ ꓡꓳ꓿ ꓐꓯ ꓘꓶꓽ ꓕꓱ ꓟ ꓠꓬ ꓥꓪ ꓪꓴ-ꓢꓺꓳ ꓥꓪ ꓪꓴ-ꓢꓺꓳ ꓠꓴ ꓮꓸ ꓫꓵ ꓪꓴꓸ ꓠꓬꓲ ꓥꓪ ꓔꓯ ꓒꓲꓼ ꓗꓹ ꓡ ꓐꓯˍ ꓟ ꓥ ꓡꓳ꓿ ꓖꓳ ꓗꓪ ꓦꓰꓼ ꓞꓹ ꓢꓴ ꓕꓲ ꓐꓱ ꓑ ꓙꓽˍ ꓠꓬ ꓡ ꓞꓳ ꓕꓱ ꓕꓲ ꓣꓳ ꓠꓬ ꓬꓲ-ꓡꓲ-ꓬ ꓔꓯ ꓘꓴꓻ ꓔꓬ ꓡꓳ ꓐꓯˍ ꓡꓳ꓿ ꓬꓰ-ꓢꓴ ꓠꓬ ꓝꓮꓲ ꓕꓲ ꓧꓪꓹ ꓢꓯꓼ ꓓꓽ ꓟ ꓡꓰ ꓘꓴ ꓢꓲ ꓬꓲ ꓦ ꓖꓶ ꓩꓴ ꓗꓷꓳ꓿ ꓖꓳ ꓕꓲ ꓙꓵꓹ ꓗꓪ ꓢꓲꓽ ꓫꓬ ꓦꓲ ꓠꓯꓸꓼ ꓗꓪ ꓗꓳꓹ ꓛꓬ ꓓꓽ ꓟ ꓠꓬ ꓕꓯꓽ ꓢꓲ ꓗꓪ ꓐꓰ ꓬꓲ ꓟꓶꓽ ꓗꓪ ꓛꓲ ꓐꓶꓽ ꓧꓽ ꓡꓰꓳ꓿ ꓟꓵꓽˍ ꓟꓲ ꓓꓵ ꓡꓳ꓾ ꓡꓳ ꓔꓲ ꓑꓸˍ ꓟꓲ ꓐꓶꓽ ꓡꓰꓳ꓿ ꓡꓱꓼ ꓜꓴˍ ꓟꓲ ꓒꓴ ꓡꓳ꓾ ꓫꓵꓻ ꓗꓸ ꓟ ꓪꓴ-ꓢ ꓦ ꓡꓱ ꓢꓴ ꓮꓽ ꓟꓬꓹ ꓟꓲ ꓢꓯꓸ ꓬꓲꓼ ꓡꓺꓳ꓿ ꓬꓲ ꓪꓽ ꓠꓬ ꓡꓱꓼ ꓜꓴ ꓗꓪ ꓐꓰ ꓓꓳ ꓡ ꓢꓲ ꓬꓰ-ꓢꓴ ꓢꓯꓸ ꓬꓲꓼ ꓡ ꓗꓸ ꓠꓯꓸ ꓙꓱ-ꓣꓴ-ꓢ-ꓡꓱ ꓡꓳ ꓒꓱ ꓗꓪ ꓓꓵꓽ ꓙꓰ ꓢꓲ ꓠꓬꓲ ꓮꓽ ꓟꓬꓹ ꓣꓳ ꓔꓯ ꓟꓳꓸ ꓖꓶˍ ꓡꓳ꓿ ꓟꓯꓼ ꓕꓲ ꓦꓯꓹ ꓙꓵꓽ ꓒˍ ꓐꓰ ꓬꓲˍ ꓐꓰ ꓕꓲ ꓛꓳꓺ ꓬꓰ-ꓢꓴ ꓔꓯ ꓡꓳꓸ ꓔꓬ ꓢꓴ ꓠꓬ ꓟꓵꓽ ꓓꓵˍ ꓟ ꓐꓰ ꓖꓳ ꓗꓪ ꓒꓬꓱꓼ ꓡ ꓟ ꓔꓯ ꓟꓳꓻˍ ꓠꓬ ꓮꓸ ꓓꓲꓽ ꓙꓳ ꓢꓲ ꓠꓲ ꓕꓱ ꓟ ꓠꓽ ꓚꓵ ꓚꓵ ꓪꓴ-ꓢ ꓮ ꓐꓲ ꓥ ꓐꓷ ꓐꓰ ꓐꓯˍ ꓡꓳ꓿ ꓥ ꓡꓳ꓿ ꓒꓲ-ꓡ ꓠꓬ ꓬꓰ-ꓢꓴ ꓔꓯ ꓠꓽ ꓩꓴ ꓗꓷ ꓠꓲꓹ ꓫꓵˍ ꓥꓳ꓿ ꓖꓳ ꓡꓱ ꓥ ꓟꓲ ꓬꓲ ꓪꓽ ꓩꓴ ꓗꓷ ꓝꓲ ꓠꓲꓹ ꓟꓽ ꓫꓵ꓿ ꓕꓯꓼ ꓔꓶꓸ ꓗꓷ ꓠꓹ ꓟ ꓐ-ꓣ-ꓐ ꓔꓯ ꓬꓲ ꓪꓽ ꓘꓳ ꓣꓴ ꓗꓷꓳ꓿ ꓒꓲ-ꓡ ꓠꓬ ꓡꓯꓼ ꓒꓯꓹ ꓞꓲꓽ ꓢꓲ ꓬꓲ ꓪꓽ ꓙꓵꓽ ꓢꓴ ꓔꓯ ꓧꓶꓻ ꓩꓴ ꓗꓷ ꓪ꓿ ꓞꓳ ꓜꓴꓻ ꓔꓯ ꓡꓯꓼ ꓒꓯꓹ ꓮꓸ ꓙꓬ ꓞꓲꓽ ꓟꓲꓽ ꓟ ꓕꓱ ꓢꓰꓸ ꓩꓴ ꓢꓲ ꓥꓪ ꓠꓴꓽˍ ꓐꓰ ꓥꓪ ꓠꓴꓽ ꓞꓲꓼ ꓤ ꓡꓯꓹ ꓤ ꓬꓰ-ꓢꓴ ꓫꓵꓽ ꓟ ꓠꓯꓼ ꓠꓲ ꓟꓯꓻ ꓓꓴ ꓥ ꓐꓯ ꓓꓴ ꓟ꓿ ꓮꓸ ꓗꓪ ꓬꓰ-ꓢꓴ ꓫꓵꓽˍ ꓟ ꓠꓬ ꓠꓲ ꓮꓽ ꓡ 33 ꓘꓳꓼ ꓖꓼ ꓡꓯꓼ ꓖꓼ ꓙꓲ ꓗꓪ ꓥꓳ ꓡꓯꓼ ꓐꓳ ꓔꓶꓸ ꓓꓴ ꓗꓪ ꓫꓵꓽˍ ꓟ꓿ ꓪꓴꓸ ꓕꓽ ꓮ ꓓ 70 ꓘꓳꓼ ꓗꓪ ꓠꓬ ꓣꓳꓽ-ꓟ ꓪ ꓔꓲ ꓔꓲ ꓔꓳꓽ ꓡꓰ ꓚꓽ ꓚꓽ ꓔꓲ ꓠꓲ ꓬꓲ ꓫꓵꓽ ꓟꓯꓻ ꓐꓯ ꓜꓴ ꓜꓴ ꓟ ꓔꓯ ꓢꓯꓼ ꓟꓬ ꓔꓶ ꓔꓶ ꓮꓸ ꓓꓲꓽ ꓫꓸ ꓙꓵ ꓢꓲ ꓠꓲ ꓙꓱ-ꓣꓴ-ꓢ-ꓡꓱ ꓡꓳ ꓒꓱ ꓔꓯ ꓐꓬ ꓡꓰ ꓝꓸ ꓓꓴ ꓟ ꓟꓲ ꓖꓳ ꓗꓪ ꓟꓲ ꓬꓯꓼ ꓡꓳ ꓫꓵꓽ ꓥ꓿ ꓖꓳ ꓡꓱ ꓥ ꓟ ꓑꓶꓸ ꓓꓴ ꓬꓰ-ꓢꓴ ꓔꓯ ꓠꓽ ꓬꓲ ꓠꓲ ꓚꓰꓼ ꓔ ꓟ ꓬꓲ ꓞꓳ ꓤ ꓠꓲ ꓟꓶꓽ ꓶꓻ ꓔꓲꓸ ꓧꓳꓽ ꓕꓱ ꓬꓲꓼ ꓣꓳ ꓔꓯ ꓛꓵꓼ ꓠꓬ ꓚꓲꓸ ꓟ ꓕꓽ ꓕꓽ ꓔꓲꓸ ꓧꓳꓽ ꓡ ꓕꓽ ꓮꓸ ꓔꓲꓸ ꓡꓰ ꓜꓲꓽ ꓟꓽ ꓓ꓿ ꓖꓳ ꓟ ꓡꓰ ꓟꓽ ꓞꓲ ꓪꓴꓸ ꓡꓰ ꓜꓲꓽ ꓟꓽ ꓓ ꓟ ꓗꓪ ꓕꓯꓼ ꓔꓶꓸ ꓔ ꓢꓴ ꓕꓲ ꓣꓳ ꓟ ꓡꓰ ꓣꓳ ꓔꓯ ꓔꓲꓸ ꓔꓲꓸ ꓧꓳꓽ ꓠꓬ ꓠꓴ ꓪꓴ-ꓢ ꓬꓰ ꓐꓰ ꓟꓽ ꓥ ꓡ ꓐꓯˍ ꓟ ꓶꓻ ꓡꓲꓽ ꓟ ꓮꓽ ꓘꓶꓸ ꓮꓽ ꓘꓶꓸ ꓡꓲꓽ꓿ ꓪꓴꓸ ꓡꓰ ꓡꓲꓽˍ ꓟ ꓤ ꓟꓶ ꓠꓬꓲꓽ ꓠꓯꓸꓼ ꓗꓪ ꓡꓰ ꓠꓲ ꓪꓴ-ꓢ ꓕꓲ ꓟꓹ ꓟ ꓡꓰ ꓠꓲ ꓡꓯꓼ ꓟꓲ ꓔꓯ ꓢꓲ ꓒꓳꓹ ꓗꓽ ꓖꓰ ꓬꓲꓻ ꓡꓰ ꓬꓲꓻ ꓡꓰ ꓡ ꓟ ꓢ ꓐꓹ ꓕ ꓠꓲ ꓮ ꓡꓲ ꓗꓷ ꓡꓰ ꓪ ꓥ ꓔꓯ ꓡꓳ ꓩꓴ ꓡ ꓓꓴ ꓟ ꓠꓬꓲꓸ ꓟꓲ ꓮ ꓡꓲ ꓥ ꓥꓪ ꓪꓴ-ꓢ ꓐꓯ ꓓꓽ ꓪꓴꓸ ꓕꓲ ꓑꓹ ꓟ ꓬꓰ-ꓢꓴ ꓟꓯꓻ ꓔꓬ ꓟ ꓠꓲꓹ ꓟ ꓫꓸ ꓶꓻ ꓟ ꓮꓽ ꓘꓶꓸ ꓡꓲꓽ ꓡꓰ ꓪ꓿ ꓠꓬꓲꓸ ꓟꓲ ꓠꓴˍ ꓐꓰ ꓥꓪ ꓐꓱ ꓶ ꓣꓳꓽ ꓮꓽ ꓙꓵ ꓢꓴ ꓐꓱ ꓶ ꓬꓰ-ꓢꓴ ꓶꓻ ꓡꓲꓽ ꓓꓽ ꓟ ꓕꓱ ꓡꓱ ꓟꓯꓼ ꓗꓷ ꓟ ꓑꓶꓸ ꓓꓴ ꓬꓲ ꓡꓰ ꓬꓰ ꓔ ꓟ ꓘꓶꓻ ꓫꓵꓼ ꓕꓱ ꓟ ꓠꓴ ꓪꓽ ꓜꓽ ꓑꓸ ꓑꓸ ꓠꓬ ꓥꓪ ꓖꓳ ꓓꓱ ꓠꓴ ꓪꓽ ꓐꓱ ꓶ ꓮ ꓠꓬ ꓛꓲ ꓶꓻ ꓡꓲꓽ ꓟꓯꓻ ꓗꓷ ꓟ ꓔꓯ ꓚꓵꓸ ꓟꓶ ꓢꓲ ꓜꓽ ꓐꓰ ꓬꓰ-ꓢꓴ ꓕꓱ ꓡꓱ ꓟꓸ ꓩꓴ ꓡ ꓓꓴ ꓟ ꓥ ꓪ꓿ ꓮ ꓕꓯ ꓡꓴ ꓘꓶꓸ ꓕꓱ ꓟ ꓓꓳꓻ ꓕꓯ ꓥ ꓟꓲ ꓥꓪ ꓢꓯꓼ ꓟꓬ ꓥꓪ ꓫꓵꓽ ꓮ ꓡꓲ ꓛꓲ ꓧꓳꓺ ꓗꓷ ꓢꓲ ꓠꓴ ꓪꓽ ꓔꓯ ꓮꓽ ꓟꓬ ꓠꓲꓹ ꓠꓵ ꓢꓲ ꓛꓬꓼ ꓟꓵˍ ꓔꓳꓸ ꓕꓲ ꓞꓲꓼ ꓕꓲ ꓑ ꓪꓴ-ꓢ ꓦꓶꓻ ꓠꓲꓹ ꓐꓯ ꓟꓴ ꓗꓪ ꓐꓰ ꓡꓲꓹ ꓬꓰ ꓠꓹ ꓟ ꓐꓱ ꓶ ꓟꓲꓽ ꓓꓽ ꓟ ꓬꓰ ꓗꓷ ꓟ ꓔꓯ ꓚꓵꓸ ꓢꓲ ꓠꓲ ꓡꓴ ꓘꓶꓸ ꓕꓱ ꓟ ꓓꓳꓻ ꓟ ꓥ ꓐꓰ ꓕꓱ ꓡꓱ ꓟꓸ ꓔ ꓟ ꓑꓶꓸ ꓓꓴ ꓠꓬꓲꓸ ꓟꓲ ꓣꓳ ꓜꓲꓼ ꓢ ꓢꓴ ꓐꓴ ꓥ ꓟꓲ ꓚꓵ ꓚꓵ ꓬꓰ-ꓢꓴ ꓡꓰ ꓣꓳ ꓔꓯ ꓟꓲꓽ ꓓꓽ ꓟ ꓕꓱ ꓡꓱ ꓬꓰˍ ꓟ ꓑꓶꓸ ꓓꓴ ꓣꓳ ꓠꓬ ꓪꓴ-ꓢ ꓮꓸ ꓟꓲꓽ ꓮꓸ ꓐꓲ ꓐꓴ ꓒꓬꓱꓼ ꓡ ꓢꓲ ꓠꓲ ꓙꓲ-ꓢꓴ ꓬꓲ ꓟꓯꓸ ꓡꓯꓸ ꓟ ꓪꓴ-ꓢ ꓦꓲ ꓗꓪ ꓔꓬ ꓢꓴ ꓒꓬꓱꓼ ꓡ ꓝꓲˍ ꓟ ꓠꓬ ꓬꓰ-ꓢꓴ ꓑꓶꓸ ꓓꓴ ꓥ꓿ ꓖꓳ ꓡꓱ ꓠꓬꓲ ꓙ ꓟꓳ ꓘꓶꓽ ꓕꓱ ꓟ ꓘꓶꓽ ꓫꓵꓽ ꓕꓱ ꓟ ꓔꓯ ꓠꓬ ꓣꓳ ꓠꓬ ꓬꓰ-ꓢꓴ ꓔꓯ ꓟꓽ ꓟꓳꓻ ꓡꓯꓽ ꓘꓳ ꓕ ꓑꓳꓸ ꓕꓱ ꓡꓱ ꓛꓳ ꓠ ꓔ ꓓꓴ ꓟ ꓥꓳ꓿ ꓖꓳ ꓡꓱ ꓠꓬꓲ ꓮ ꓡꓲ ꓟꓲꓽ ꓙ ꓢꓴ ꓠꓲ ꓑꓶ ꓖꓶ ꓡ ꓥ ꓟꓲ ꓢꓲ ꓒꓽ ꓬꓰ-ꓢꓴ ꓡꓰ ꓡꓯꓼ ꓒꓯꓹ ꓡꓰ ꓑꓶ ꓖꓶˍ ꓟ ꓡꓰ ꓐꓰ ꓠꓲꓹ ꓟ ꓠꓯꓸꓼ ꓗꓪ ꓠꓬ ꓬꓲ ꓣꓳ ꓐꓱ ꓶ ꓮ ꓡꓲ ꓛꓲ ꓠꓲꓹ ꓟ ꓠꓻ ꓜꓲꓼ ꓗꓷ ꓟ ꓔꓯ ꓜꓶꓸ ꓜꓶꓸ ꓡꓰ ꓓꓵꓽ ꓙꓽ ꓢꓲ ꓫꓸ ꓟꓴ ꓠꓲꓹ ꓑꓶꓸ ꓓꓴ ꓬꓲ ꓔꓯ ꓠꓲꓹ ꓠꓴ ꓟ ꓑꓶꓸ ꓓꓴ ꓣꓳ ꓤ ꓣꓳ ꓓꓳ ꓢꓴ ꓬꓲ ꓡꓯ ꓐꓯ ꓓꓴ ꓟ ꓘꓶꓽ ꓫꓵꓽ ꓔꓯ ꓟꓳꓸ ꓠꓬ ꓖꓳ ꓗꓪ ꓛꓲ ꓥ ꓪ꓿ ꓘꓶꓽ ꓫꓵꓽ ꓔꓯ ꓟꓳꓸ ꓪꓽ ꓘꓴˍ ꓥꓳ꓿ ꓟꓴꓽ ꓗꓪ ꓐꓰ ꓟꓲ ꓠꓯ ꓔꓯ ꓚꓰꓼ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓫꓸ ꓟꓴ ꓐꓯ ꓖꓴ ꓟꓽ ꓓ꓿ ꓢꓲ ꓒꓽ ꓬꓰ-ꓢꓴ ꓠꓴ ꓫꓵꓻ ꓓꓴ ꓬꓰ ꓕꓯ ꓟꓽ ꓫꓬꓹ ꓧꓶꓸ ꓕꓯ ꓕꓲ ꓟꓶꓼ ꓘꓶꓼ ꓗꓪ ꓠꓴ ꓛꓳꓽ ꓒꓯꓹ ꓐꓴ ꓔꓯ ꓘꓴ ꓜꓲꓼ ꓡ ꓢꓲ ꓑ ꓑ ꓕꓲ ꓑꓬ ꓣꓳ ꓢꓲ ꓠꓲ ꓑ ꓑ ꓕꓱ ꓟ ꓠꓬ ꓥꓪ ꓖꓳ ꓓꓱ ꓠꓴ ꓪꓽ ꓐꓱ ꓶ ꓐꓶꓽ ꓡꓰ ꓧꓽ ꓡꓰˍ ꓟ ꓥ ꓡꓳ꓿ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓰ ꓟꓸ ꓔ ꓓꓴ ꓟ ꓥ ꓪ꓿ ꓑ ꓑ ꓕꓱ ꓟ ꓣꓳ ꓤ ꓓꓳ ꓡꓰ ꓠꓬ ꓛꓱꓼ ꓡꓱꓼ ꓢꓲꓽ ꓪꓴꓽ ꓬꓰ ꓡꓴ ꓗꓶꓸ ꓕꓲ ꓒꓯꓼ ꓣꓳ ꓓꓳ ꓡ ꓢꓲ ꓡꓴ ꓗꓶꓸ ꓕꓱ ꓟ ꓠꓬ ꓥꓪ ꓫꓵꓽ ꓡꓰ ꓬꓰ ꓔ ꓟ ꓘꓶꓻ ꓫꓵꓽ ꓥ ꓡꓳ꓿ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓟ ꓓꓳ ꓮ ꓡꓲꓳ ꓐꓯ ꓠꓬ ꓥꓪ ꓢꓯꓼ ꓟꓬ ꓐꓰ ꓥꓪ ꓫꓵꓽ ꓠꓬ ꓠꓴ ꓪꓽ ꓐꓱ ꓶ ꓡꓯꓼ ꓐꓳ ꓔꓶꓸ ꓓꓴ ꓪꓽ ꓧꓳꓸ ꓗꓷ ꓟ ꓔꓯ ꓬꓲ ꓜꓶ ꓓꓵꓽ ꓙꓽ ꓢꓲ ꓓꓳ ꓐꓰ ꓥꓪ ꓠꓴꓽ ꓔꓯ ꓐꓯ ꓖꓶ ꓡ ꓟ ꓡꓰ ꓐꓰ ꓠꓬꓲꓸ ꓟꓲ ꓠꓴ ꓤ ꓠꓴ ꓠꓱ ꓐꓴ ꓶꓼ ꓤ ꓗꓪ ꓔꓬ ꓢꓴ ꓑ ꓕꓲ ꓗꓪ ꓔꓬ ꓢꓴ ꓮꓽ ꓙꓵ ꓥ ꓟꓲ ꓠꓴ ꓘꓶꓽ ꓫꓵꓽ ꓕꓱ ꓟ ꓔꓯ ꓘꓳ ꓣꓴ ꓢꓲ ꓠꓲ ꓠ ꓡꓳꓹ ꓒꓵꓽ ꓛꓳ ꓢꓲ ꓠꓲ ꓠꓴ ꓔꓯ ꓫꓸ ꓟꓴˍ ꓟ ꓠꓲꓹ ꓟ ꓗꓪ ꓐꓰ ꓠꓲꓹ ꓠꓵˍ ꓟ ꓠꓲꓹ ꓟ ꓗꓪ ꓐꓰ ꓣꓳ ꓤ ꓣꓳ ꓓꓳ ꓢꓴ ꓒꓬꓱꓼ ꓡ ꓝꓲ ꓡꓯ꓿ ꓐꓹ ꓐ ꓠꓴ ꓔꓯ ꓫꓸ ꓟꓴ ꓟꓲꓽ ꓙ ꓢꓴ ꓡꓰ ꓥꓪ ꓠꓴ ꓔꓯ ꓑꓶ ꓖꓶ ꓡ ꓥ ꓟꓲ ꓠꓴ ꓡꓯꓼ ꓒꓯꓹ ꓡꓰ ꓑꓶ ꓖꓶˍ ꓟ ꓡꓰ ꓐꓰ ꓠꓴ ꓔꓯ ꓡꓰ ꓥꓪ ꓠꓴ ꓫꓸ ꓟꓴ ꓠꓲꓹ ꓑꓶꓸ ꓓꓴ ꓶꓼ ꓥꓳꓽ ꓙꓱꓽ ꓖꓶˍ ꓟ ꓟꓲ ꓥꓪ ꓠꓴꓽ ꓠꓯꓸꓼ ꓗꓪ ꓟꓶ ꓝꓲ ꓐꓹ ꓐ ꓠꓴ ꓔꓯ ꓫꓸ ꓟꓴ꓿ ꓕꓱ ꓡꓱ ꓡꓰ ꓟꓽ ꓞꓲ ꓗꓳꓸ ꓡ ꓟ ꓗꓪ ꓠꓴ ꓠꓲꓹ ꓡꓶꓽ ꓔꓯ ꓜꓯꓻ ꓟꓽ ꓬꓯꓼ ꓡꓰˍ ꓟ ꓧꓶꓽ ꓡꓶꓽ ꓧꓶꓽ ꓐꓯ ꓮꓸ ꓫꓵ ꓝꓴꓲ ꓜꓽ ꓜꓽ ꓝꓴꓲ ꓧꓶꓽ ꓡꓶꓽ ꓟꓶ ꓧꓶꓽ ꓡꓶꓽ ꓮꓽ ꓟꓬꓹ ꓙꓳ꓿ ꓐꓹ ꓐꓳ ꓥꓪ ꓠꓴꓽ ꓟꓽ ꓓꓵꓽ ꓙꓽ ꓛꓲ ꓡ ꓟ ꓟꓲ ꓡꓰˍ ꓟ ꓟꓲ ꓙꓳ꓿ ꓐꓹ ꓐꓳ ꓕꓱ ꓡꓱ ꓫꓽ ꓙꓵꓻ ꓔꓯ ꓥ ꓟꓲ ꓥꓪ ꓠꓴꓽ ꓛꓬꓻ ꓘꓶꓻ ꓥꓳꓽ ꓘꓶꓻ ꓟ ꓝꓴꓲ ꓮꓽ ꓙꓵ ꓔꓯ ꓠꓴ ꓖꓽ ꓖꓶ ꓡ ꓢꓲ ꓠꓲ ꓐꓹ ꓐꓳ ꓢꓷꓸ ꓕꓲ ꓒ ꓗꓪ ꓠꓴ ꓘꓶꓽ ꓫꓵꓽ ꓕꓱ ꓟ ꓔꓯ ꓣꓳ ꓤ ꓣꓳ ꓓꓳꓻˍ ꓕꓯ ꓢꓲ ꓒꓽ ꓐꓰ ꓧꓳꓹ ꓡꓰ ꓢꓲ ꓠꓲ ꓠꓲꓹ ꓠꓵˍ ꓟ ꓗꓪ ꓪ ꓜꓲ ꓕꓶꓻ ꓡꓰ ꓠꓹ ꓟ ꓬꓰ ꓙ ꓡꓯ ꓐꓰ ꓓꓰꓽˍ ꓟ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿